ᑐᙵᓱᒋᑦᓯ ᑕᑯᔪᒥᓇᖅᑐᑦ ᑕᑯᒃᓴᐅᓂᐊᕐᒥᖕᒪᑦ ᑲᖏᖅᖠᓂᕐᒥᑦ. ᐅᕙᖓ ᓕᐅᓴᑉᒍᑦ. ᐅᓐᓄᒃ ᑕᑯᒃᓴᐅᓂᐊᖅᑐᑦ ᑖᑉᑯᐊ ᐊᐃᕕᓕᖕᒥᑦ ᓂᕈᐊᒐᒃᓴᐅᔪᑦ ᐅᖃᓪᓚᒃᑎᓪᓗᒋᑦ ᐊᒻᒪᓗ ᒐᕙᒪᒃᑯᑦ ᐱᓕᕆᔪᕈᑎᖏᑦ ᐃᓕᑕᕆᔭᐅᑎᓪᓗᒋᑦ. ᐊᒻᒪᓗ ᐃᒃᓯᕋᕐᔪᐊᕐᒥᐅᑦ ᓄᓇᓕᖕᓂᙶᖅᑐᑦ ᑕᑯᒃᓴᐅᓂᐊᕆᓪᓗᑎᒃ ᐊᐅᔭᐅᑎᓪᓗᒍ ᑲᖏᖅᖠᓂᕐᒧᑦ ᑎᑭᓚᐅᒻᒪᑕ. ᐊᒻᒪᓗ ᑕᙳᓛᖅ ᓵᓐᑎ ᑲᖏᖅᖠᓂᕐᒥᐅᑕᖅ ᑐᙵᕕᒃᑯᓐᓂᑦ ᑲᑎᒪᔨᐅᕋᑕᐅᔪᖅ ᐅᖃᓪᓚᒃᑎᓪᓗᒍ ᑕᑯᒃᓴᐅᓂᐊᕐᒥᔪᑦ. ᓯᕗᓪᓕᖅᐹᖅ ᐊᐃᕕᓕᖕᒥᑦ ᓂᕈᐊᒐᒃᓴᐅᔪᖅ ᑕᙳᓛᖅ ᓵᓐᑎ ᐅᖃᓪᓚᒃᑎᓪᓗᒍ ᑕᐅᑐᓚᐅᕐᒥᓚᕗᑦ. ᑕᐃᒪ ᓯᒪᓴᖅᓯᐅᕆᓂᕐᒥᒃ ᓯᕗᓪᓕᖅᐹᖃᖃᑦᑕᕋᒪ, ᐃᓛ ᓯᕗᓪᓕᖅᐹᖃᕈᒪᒐᒪ ᐊᕐᕌᒍᓂ 15-ᓂᒃ ᑕᒫᓂ ᓄᓇᓕᖕᓄᑦ ᐳᓛᕋᖃᑦᑕᖅᑎᓪᓗᖓ ᓯᒪᓴᖅᓯᐅᕆᓂᖅ ᓲᕐᓗ ᐱᓕᕆᐊᑐᐊᕆᓪᓗᒍ ᐱᓕᕆᐊᕆᒐᒃᑯ ᓯᕗᓪᓕᖅᐹᒥᒃ ᑖᓐᓇ ᑲᔪᓯᓐᓇᕋᔭᖅᑕᕋ ᖃᓄᖅ ᐃᓄᐃᑦ ᐱᔪᒪᒻᒪᖔᑕ, ᓱᓇᒥᒃ ᑐᕌᒐᖃᕆᐊᖃᕐᒪᖔᑕ, ᐊᒻᒪᓗ ᑐᒡᓕᐊᓂ ᑕᒫᓂ ᐋᓐᓂᐊᕐᕕᒃᑖᕋᖃᕋᑉᑕ ᑭᕙᓪᓕᐅᑉ ᐃᓗᐊᓂ, ᐋᓐᓂᐊᕐᕕᒡᔪᐊᕐᒥ ᑰᒃᔪᐊᕐᒦᑦᑐᔪᑦ hospital-ᒥ. ᑕᐃᒪ ᑕᒫᓂ ᑭᕙᓪᓕᐅᑉ ᐃᓗᐊᓂ ᐊᖏᓪᓕᕙᓪᓕᐊᓗᐊᓛᖑᒻᒪᑕ percentage ᒪᓕᒃᖢᒍ, ᓲᕐᓗ ᖃᐅᔨᓴᖅᑕᐅᓂᖅ ᒪᓕᒃᖢᒍ, ᐊᒻᒪᓗ ᐅᓇᑕᖅᑐᒃᓴᑦ 500, 700 ᑎᑭᓐᓄᔭᕐᒪᑕ ᑕᒪᐅᖓ ᖃᓂᒋᔮᓂ ᑭᕙᓪᓕᐅᑉ ᐃᓗᐊᓄᑦ ᐊᒥᓱᙳᖅᐹᓪᓕᕈᑎᒋᓂᐊᕋᑉᑎᒍ, ᐊᒻᒪᓗ ᐸᐅᒃᑑᑎᑦ ᐃᕐᓇᓱᒃᓯᔪᓂᕐᒥᒃ ᑎᒍᓯᕙᓪᓕᐊᒍᒪᔪᑦ, ᑭᓯᐊᓂ ᐃᓄᐃᑦ ᓄᓇᖓᓐᓃᑉᐸᑦ ᑎᒍᓯᑦᑎᐊᕈᓐᓇᕐᓂᐊᕐᒪᑕ ᓇᓗᓇᙱᒻᒪᑦ ᑕᒪᓐᓇ ᐊᒃᓱᕉᑎᒋᒐᔭᖅᑕᕋ, ᐊᒻᒪᓗ ᐃᓕᓐᓂᐊᕐᓂᖅ trades program, ᓴᓇᕝᕕᖃᕐᓂᕐᒧᑦ ᑐᕌᖅᐸᓪᓕᐊᓗᑎᒃ ᐃᓕᓐᓂᐊᖅᑐᑦ. ᓲᕐᓗ ᑰᒃᔪᐊᕐᒥ ᑕᒪᓐᓇ ᐱᐅᓛᖑᓚᐅᖅᓯᒪᖕᒪᑦ, 1965, 66, ᑕᒫᓂ ᖃᓂᒋᔮᓂ ᓱᓕ ᐱᐅᓛᖑᓇᓱᒋᒐᑉᑎᒍ vocational program-ᒥᒃ ᑕᐃᔭᐅᖃᑦᑕᓚᐅᖅᓯᒪᔪᖅ. ᑖᓐᓇ ᐃᓚᒋᒐᔭᖅᑖᑦ ᐊᒻᒪᓗ grade 12-ᖃᓕᕋᓗᐊᕐᓗᑎᒃ ᐅᖓᑖᓄᒃᑲᓐᓂᖅ ᐃᓕᓐᓂᐊᕈᒪᔪᑦ, doctor-ᖑᕈᒪᔪᑦ, lawyer-ᖑᕈᒪᔪᑦ, ᐅᕝᕙᓘᓐᓃᑦ ᒪᒃᑯᒃᑑᑦ ᑲᑎᒪᓕᕋᓗᐊᕐᓗᑎᒃ, ᓄᓕᐊᓕᖅᐸᓪᓕᐊᓕᕋᓗᐊᕐᓗᑎᒃ, ᐃᓕᓐᓂᐊᕈᓐᓇᖅᓯᖁᑉᓗᒋᑦ ᑕᒪᑐᒥᖓ ᓄᖅᑲᖓᔾᔪᑎᖃᙱᓪᓗᑎᒃ. ᐊᒻᒪᓗ ᐃᓄᒃᑎᑐᑦ ᐃᓕᓐᓂᐊᕐᓂᖅ ᑕᒫᓂ ᑮᓇᐅᔭᖃᖅᑎᑕᐅᙱᓗᐊᕐᒪᑦ. ᓲᕐᓗ ᐱᖏᓐᓇᐃᓐᓇᖃᑦᑕᖅᑐᑦ ᒪᒃᑯᒃᑑᑎᕗᑦ ᐊᖑᑎᑦ ᐊᒻᒪᓗ ᒥᖅᓱᕆᐅᕈᓐᓇᖅᓯᒋᐊᖃᑦᑎᐊᖅᑐᑦ ᐊᕐᓇᐃᑦ ᐃᑭᐊᕐᓇᕈᓐᓃᖅᐸᓪᓕᐊᙱᒻᒪᑦ ᑕᒫᓂ ᓄᓇᑦᑎᓐᓂ. ᑕᒪᒃᑯᐊ ᐃᓕᓐᓂᐊᕐᓃᑦ ᑮᓇᐅᔭᖃᖅᑎᑕᐅᒍᓐᓇᖅᓯᑦᑎᐊᕆᐊᖃᖅᑐᑦ ᐱᔾᔪᑎᒋᓪᓗᒋᑦ. ᑖᒃᑯᐊ ᑕᕝᕙ ᐊᒃᓱᕉᑎᒋᒐᔭᖅᑕᒃᑲ ᐊᒻᒪᓗ ᑭᖑᓪᓕᖅᐹᒥ ᓲᕐᓗ ᐃᓱᒪᒃᓴᖅᓯᐅᕆᓂᖅ ᓱᓕ ᐱᓕᕆᐊᕆᒐᔭᖅᑕᕋ. ᑐᒡᓕᕆᐊᖓᑦ ᐊᐃᕕᓕᖕᒥᑦ ᓂᕈᐊᒐᒃᓴᐅᖃᑕᐅᒻᒥᔪᖅ ᐲᑕ ᐃᕐᓂᖅ ᑲᖏᖅᖠᓂᕐᒥᐅᑕᖅ. ᐊᓱᐃᓛᒃ ᑕᐃᒪ ᑖᒃᑯᓄᖓ ᐅᑭᐅᓄᑦ ᓯᑕᒪᓄᑦ ᖃᐃᔪᓄᑦ ᓂᕈᐊᖅᑕᐅᓇᓱᖃᑕᐅᓕᕆᕗᖓ. ᐃᓄᐃᑦ ᑕᒪᒃᑯᐊ ᓄᓇᓖᑦ ᐊᐃᕕᓕᖕᒥ ᑕᒡᕙᓂ ᐃᓱᒪᒋᑉᓗᒋᑦ. ᐱᔪᒪᔭᖅᐳᑦ ᑕᒫᓂ ᐊᐃᕕᓕᖕᒥ ᐊᒥᓱᑦ ᐱᓇᓱᓚᐅᕋᑉᑎᒍ. ᐋᓐᓂᐊᕐᕕᒡᔪᐊᓕᕆᓂᖅ, ᑭᕙᓪᓕᕐᒥ ᐋᓐᓂᐊᕐᕕᒡᔪᐊᖅᑖᕆᐊᖃᖅᑐᖅ. ᐊᒻᒪᓗᑦᑕᐅᖅ ᑕᒫᓂ ᓄᓇᓕᖕᓂ ᐊᒻᒪ ᑭᕙᓪᓕᕐᒥ ᓄᑕᕋᖅᑖᕐᕕᒃᑖᕆᐊᖃᖅᑐᖅ, ᐋᓐᓂᐊᖅᑐᓕᕆᓂᖅ ᐱᐅᓯᕚᓪᓕᕆᐊᖃᕐᒪᑦ ᐃᓄᐃᑦ ᓄᓇᖓᓐᓂ. ᐊᐅᓪᓚᖃᑦᑕᖅᖢᓂ ᖃᑉᓗᓈᑦ ᓄᓇᖓᓐᓄᑦ ᑰᒃᔪᐊᕐᒧᓪᓗ, ᐅᕝᕙᓘᓐᓃᑦ Winnipeg-ᒧᑦ ᐃᖢᐊᖅᓯᕙᓪᓕᐊᓐᓇᙱᒻᒪᑦ ᐃᓱᒪᒧᑦ ᐅᕝᕙᓘᓐᓃᑦ ᑎᒥᒧᑦ. ᓂᕐᔪᑎᓕᕆᓂᖅ ᐋᖅᑭᒃᑲᓐᓂᕆᐊᖃᖅᑐᖅ, ᐃᖃᓗᒃᓯᐅᖃᑦᑕᕐᓂᖅ ᐋᖅᑭᒃᑲᓐᓂᕆᐊᖃᖅᑐᖅ, ᐃᖃᓗᖁᑎᕗᑦ ᓂᐅᕕᖅᑕᐅᖃᑦᑕᖁᑉᓗᒋᑦ ᓄᓇᕐᔪᐊᕐᒥ ᓇᓂᑐᐃᓐᓇᖅ. ᑲᓇᑕᒦᓐᓇᐅᙱᑦᑐᖅ, ᐱᕙᓪᓕᐊᔪᓕᕆᓂᖅ ᐱᐅᓯᕚᓪᓕᕆᐊᖃᖅᑐᖅ, ᐃᓄᐃᑦ ᑕᒫᓂ ᓄᓇᑉᑎᓐᓂ ᓴᓇᔭᒃᓴᖏᑦ ᓯᕗᓂᒃᓴᕗᑦ ᒪᒃᑯᒃᑐᖁᑎᕗᑦ ᐱᔾᔪᑎᒋᑉᓗᒋᑦ, ᐋᖅᑭᒃᐸᓪᓕᐊᔭᕆᐊᖃᖅᑐᑦ ᑕᒪᒃᑯᐊ. ᐊᕐᓇᐃᑦ ᑲᑎᒪᔨᐅᓂᐅᑉᓗ, ᓇᖕᒥᓂᖃᕐᓂᐅᑉᓗ ᒥᒃᓵᓄᑦ, ᐸᐃᕆᕝᕖᓪᓗ ᑕᒪᒃᑯᐊ ᐊᑕᐅᑦᓯᒃᑰᕐᓗᒋᑦ ᐋᖅᑭᒃᑲᓐᓂᕆᐊᖃᖅᑐᑦ. ᓇᖕᒥᓂᖅ ᑐᖁᖃᑦᑕᖅᑐᑦ ᑕᒪᒃᑯᐊ ᐃᓅᓯᖅ ᐃᓱᒪᒋᑉᓗᒍ, ᑕᒪᓐᓇ ᐋᖅᑭᒃᑲᓐᓂᕆᐊᖃᖅᑐᖅ, ᓯᕗᓂᒃᓴᕗᑦ ᐱᔾᔪᑎᒋᑉᓗᒍ, ᓄᓇᕗᑖᕐᓂᐊᕐᓂᖅᐳᓪᓗ ᐱᔾᔪᑎᒋᑉᓗᒍ. ᐊᒻᒪᓗ ᑕᒪᒃᑯᐊ ᐅᒡᓚᕋᖅᑐᓕᕆᓂᖅ, ᑕᒫᓂ ᓄᓇᑉᑎᓐᓂ ᒐᕙᒪᒃᑯᓐᓄᑦ ᑕᑯᒃᓴᕈᖅᑎᑕᐅᒃᑲᓐᓂᕆᐊᖃᖅᑐᖅ ᐊᒻᒪ ᐅᕙᑉᑎᓐᓄᓗᒃᑖᖅ ᐃᑲᔪᖅᑕᐅᒃᑲᓐᓂᖁᑉᓗᒋᑦ ᐃᓄᖁᑎᕗᑦ, ᐅᕝᕙᓘᓐᓃᑦ ᐃᓅᖃᑎᕗᑦ. ᐊᒻᒪᓗ ᑕᒪᒃᑯᐊ ᓂᕐᔪᑎᓕᕆᓃᑦ ᒥᒃᓵᓄᑦ ᐃᓄᐃᑦ ᐊᔪᙱᓐᓂᖏᑦ ᒥᐊᓂᖅᓯᑦᑎᐊᕈᓐᓇᕐᓂᕐᒥᒃ ᓄᓇᒥᓐᓂᒡᓗ ᐊᕙᑎᓕᕆᓂᕐᒥᒃ ᓂᕐᔪᑎᒥᒡᓗ ᐱᐅᓯᕚᓪᓕᕆᐊᖃᒻᒪᕆᒃᑐᖅ ᑕᒫᓂ ᓄᓇᑉᑎᓐᓂ ᐃᓄᐃᑦ ᐃᓚᐅᖃᑕᐅᓕᖁᑉᓗᒋᑦ, ᐃᓱᒪᓕᐅᖃᑕᐅᓕᖁᑉᓗᒋᑦ. ᐊᒻᒪ ᓱᓕ ᑭᓯᐊᓂ ᐃᓄᐃᑦ ᐊᔪᕐᓇᕈᓐᓃᕐᓂᐊᖅᑐᑦ ᑕᒪᒃᑯᐊ ᐋᖅᑭᑦᓯᐊᕐᓂᖅ, ᐃᓄᐃᑦ ᑕᒪᕐᒥᒃ ᐃᓚᐅᖃᑕᐅᓗᒃᑖᑦᓯᐊᖅᐸᑕ ᓴᙱᔪᑑᖕᒪᑕ ᐃᓄᓗᒃᑖᑦᓯᐊᑦ. ᐊᓱᐃᓛᒃ ᑕᐃᒪ ᐊᑐᖅᖢᒋᑦ ᐅᑭᐅᓂ ᑕᒡᕙᓂ ᓯᑕᒪᓂ ᖄᖏᓵᖅᑐᓂ ᐃᓅᖃᑎᒃᑲ ᐱᓇᓱᖃᑦᑕᓚᐅᕋᑉᑕ ᓄᑭᑐᐊᕆᑉᓗᒋᑦ. ᐊᒻᒪ ᓱᓕ ᑖᒃᑯᓄᖓ ᐅᑭᐅᓄᑦ ᖃᐃᔪᓄᑦ ᓄᑭᒋᓗᒋᑦ ᐱᔪᓐᓇᕐᓂᐊᕐᒥᔪᒍᑦ, ᐊᔪᕈᓐᓇᐃᒃᑲᓐᓂᕐᓂᐊᕐᒥᔪᒍᑦ. ᐊᒻᒪᓗ ᐊᐃᕕᓕᖕᒥᑦ ᓂᕈᐊᒐᒃᓴᐅᖃᑕᐅᒻᒥᔪᖅ ᐃᒡᓗᓕᒑᕐᔪᖕᒥᐅᑕᖅ Andre ᑕᐅᑐᒃ. ᐄ, Andre ᑕᐅᑑᒐᒪ ᐊᐃᕕᓕᖕᒧᑦ ᓂᕈᐊᖅᑕᐅᖃᑕᐅᓂᐅᔭᕋᒪ. ᑕᐃᒃᑯᐊ ᑕᒃᐹᓂ ᐊᐃᕕᓕᖕᒥ ᓄᓇᓖᑦ ᐃᒡᓗᓕᒑᕐᔪᖕᒥᓗ ᓴᓪᓕᒥᓗ ᐅᖃᐅᑎᔪᒪᔭᒃᑲ ᓂᕈᐊᒐᒃᓴᐅᓂᕋ ᐱᔾᔪᑎᒋᑉᓗᒍ. ᑖᒃᑯᐊ ᓱᖁᓯᐅᑎᙱᑕᒃᑲ ᐱᓕᕆᐊᕆᔪᒪᔭᒃᑲ ᓂᕈᐊᖅᑕᐅᒍᒪ. ᑕᒪᒃᑯᐊ ᑕᒫᓂᖅᓯᔪᑦ ᐃᓄᐃᑦ ᐊᖑᓇᓱᒃᑎᒥᐊᑦ, ᐃᖃᓗᒃᓯᐅᖅᑎᒥᐊᑦ ᐃᑲᔪᕈᒪᓪᓗᐊᕕᒃᖢᒋᑦ ᐃᑲᔪᕈᒪᒐᑉᑭᑦ ᓂᕈᐊᖅᑕᐅᒍᒪ ᑖᒃᑯᓂᖓ ᓴᖅᑭᑎᑦᓯᒋᐊᕐᓂᐊᖅᖢᖓ ᑐᕌᕐᕕᒃᓴᕆᔫᓪᓗᐊᕐᓂᐊᖅᑕᖏᓐᓂᒃ ᐃᖃᓗᒃᓯᐅᖅᑏᑦ, ᐃᖃᓗᒃᑕᖏᓪᓗ ᐊᙳᑕᖏᓪᓗ ᑕᒪᒃᑯᐊ ᓂᐅᕕᖅᑕᐅᔪᓐᓇᖅᓯᑎᑦᓯᐊᕆᐊᕐᓗᒋᑦ ᐊᒻᒪᓗ ᓇᑉᐸᖅᓯᔾᔪᑎᑦᓯᐊᕆᐊᕐᓗᒋᑦ ᑕᒪᒃᑯᓂᖓ ᐃᖃᓗᓕᕆᕝᕕᖕᓂᒃ. ᑕᒪᒃᑯᐊ ᐃᖃᓗᓕᕆᕝᕕᑦ ᐅᖃᐅᓯᕆᓐᓇᓗᐊᖅᐸᒃᑲ ᐃᖃᓗᓕᕆᓂᕐᒧᓪᓗ ᐃᓕᓐᓂᐊᕐᔪᐊᖅᓯᒪᑉᓗᖓ ᑕᐅᓇᓂ Nova Scotia-ᒥ ᑕᐃᑉᓱᒪᓂᑲᓪᓚᐅᓕᖅᑐᒐᓗᐊᖅ ᐃᖃᓗᓕᕆᕝᕕᒡᓗ ᐊᖏᓛᖑᑉᓗᓂ ᑲᓇᑕᓗᒃᑖᕐᒥ. ᑕᒪᔾᔭ ᑕᒪᓐᓇ ᖃᐅᔨᒪᑦᓯᐊᕋᒃᑯ ᐱᓕᕆᐊᕆᓇᓱᒃᐸᕋ. ᐊᒻᒪ ᑕᐃᒃᑯᐊ ᐊᖑᓇᓱᒃᑎᒥᐊᑦ ᐊᓯᐅᔨᕙᒃᑐᑦ ᑕᒪᒃᑯᓂᖓ ᐱᖁᑎᒥᓂᒃ skidoo-ᓂᒃ ᓱᓇᑐᐃᓐᓇᕐᓂᒃ ᐅᒥᐊᓂᒃ ᐊᖑᓇᓱᒋᐊᖅᓯᒪᑉᓗᑎᒃ ᐊᓄᕆᒧᑦ ᑕᒪᒃᑯᐊ ᐃᓱᒪᒋᔭᐅᙱᓗᐊᕐᓂᖏᑦ ᐱᔾᔪᑎᒋᑉᓗᒋᑦ, ᐃᑲᔪᕈᒪᑉᓗᒋᑦ. ᐊᒻᒪᓗ ᑕᒫᙵᒥᐊᖅ ᓄᐃᙱᓐᓇᒪ ᐊᒥᓱᐃᖅᖢᖓ ᑎᑎᕋᕐᕕᐅᑉ ᐃᓗᐊᓂ ᐱᓕᕆᖃᑦᑕᕐᓂᑰᒐᒪ ᐃᓄᓕᕆᔨᐅᕙᓚᐅᖅᓯᒪᑉᓗᖓ ᐅᑭᐅᓂᒃ ᓯᑕᒪᓂᒃ ᐃᓄᓕᕆᔨᓪᓗᐊᕕᐅᑉᓗᖓ. ᐊᒻᒪ ᑕᐃᑲᙵᑦ ᐱᐊᓂᒃᑲᒪ ᑖᒃᑯᓄᖓ ᑭᕙᓪᓕᕐᒥ ᑲᑐᔾᔨᖃᑎᒌᓄᑦ ᐊᖓᔪᖅᑳᖑᓕᓚᐅᖅᖢᖓ ᑎᑎᕋᕐᕕᐅᑉ ᐃᓗᐊᓂ. ᐊᒻᒪ ᐅᑭᐅᒃ ᒪᕐᕉᒃ ᐱᐊᓂᖕᒪᑎᒃ ᓂᕈᐊᖅᑕᐅᓪᓗᐊᕕᒃᖢᖓ ᑖᒃᑯᓄᖓ ᑲᑐᔾᔨᖃᑎᒌᓄᑦ ᐊᖓᔪᖅᑳᓪᓗᐊᕕᐅᓕᓚᐅᖅᓯᒪᑉᓗᖓ. ᐊᒻᒪ ᐃᒡᓗᓕᒑᕐᔪᒃ Hamlet-ᖑᖅᑎᓚᐅᖅᓯᒪᑉᓗᒍ. ᑕᒪᔾᔭ ᑕᒪᒃᑯᐊ ᖃᐅᔨᒪᔭᑐᖃᕆᓕᕋᒃᑭᑦ ᑎᑎᕋᕐᕕᐅᑉ ᐃᓗᐊᓂ ᐱᓕᕆᓐᓂᕐᒥᒃ ᖃᐅᔨᒪᑦᓯᐊᖅᖢᖓ. ᐊᒻᒪᓗ ᓱᓇᒥᒃ ᐃᓄᐃᑦ ᐃᓄᑐᐃᓐᓇᒻᒪᕇᑦ ᐱᔪᒪᔭᖃᕐᒪᖔᑕ ᖃᐅᔨᒪᑦᓯᐊᖅᖢᖓ. ᐊᒻᒪ ᑕᒪᒃᑯᐊ contractors ᑎᑭᖃᑦᑕᖅᑐᑦ ᓄᓇᒃᑰᕈᑎᕐᔪᐊᓕᔭᖅᖢᑎᒃ ᐃᖢᐊᕆᙱᓐᓇᒃᑭᑦ ᑕᒫᓂ ᐃᓄᐃᑦ ᐱᑕᖃᐅᓕᖅᓯᓐᓇᖅᓯᓪᓗᒍ ᑕᒪᒃᑯᐊ ᑎᓕᔭᐅᖔᖃᑦᑕᖁᒐᑉᑭᑦ. ᑖᓐᓇ ᐃᑲᕐᕋᕗᑦ ᓇᐃᓗᐊᕐᒪᑦ ᐅᖃᒃᑲᓐᓂᕈᒪᒐᓗᐊᖅᖢᖓ ᐅᖃᒃᑲᓐᓂᕐᓂᖅ ᐊᔪᕋᒪ. ᖁᔭᓐᓇᒦᖑᔪᓯ ᓂᕈᐊᕐᓂᐊᖅᑐᓯ ᖃᐅᔨᒪᔭᑉᓯ ᐊᒥᓱᓂᒃ ᓂᕈᐊᖅᑕᐅᓂᐅᔭᕋᒪ ᓂᕈᐊᖃᑕᐅᒋᑦ ᓵᓚᒃᓴᖅᑐᓂᖃᑕᐅᓂᐊᕋᕕᑦ. ᐊᒻᒪᓗ ᓂᕈᐊᒐᒃᓴᐅᖃᑕᐅᒻᒥᔪᖅ ᐊᐃᕕᓕᖕᒧᑦ Donald ᒥᓗᖅᑐᖅ ᓇᐅᔮᕐᒥᐅᑕᖅ. ᐊᐃᕕᓕᖕᒧᑦ ᓂᕈᐊᖅᑕᒃᓴᐅᖃᑕᐅᒐᒪ ᑖᒃᑯᓄᖓ ᓇᐅᔮᓄᑦ, ᓴᓪᓕᒧᑦ, ᐃᒡᓗᓕᒑᕐᔪᖕᒧᑦ. ᑕᐃᒪ ᐃᒪᓐᓇᐃᑦᑐᒥᒃ ᐃᑲᔪᕈᒪᓂᖃᖅᖢᖓ ᓂᕈᐊᖅᑕᒃᓴᐅᔪᒪᔪᖓ ᑕᒪᒃᑯᐊ ᓂᕈᐊᓚᐅᖅᑐᐃᑦ ᓂᕈᐊᖅᑕᐅᕌᓂᒃᓯᒪᒐᓗᐊᕈᒪ ᐱᓕᕆᖃᑎᒌᓐᓇᕐᓗᒋᑦ, ᐊᒃᓱᕈᖃᑎᒌᓐᓇᕐᓗᒋᑦ, ᐊᒻᒪᓗ ᑕᐃᒃᑯᐊ ᐱᔪᒪᔭᐅᔪᑦ ᓄᓇᓕᖕᓂ ᐊᒃᓱᕈᑎᒌᓐᓇᕐᓗᒋᑦ, ᐊᒻᒪᓗ ᑖᒃᑯᐊ ᓂᕐᔪᑎᒧᑦ ᐊᖑᓇᓱᒃᑐᓂᒃ ᐃᑲᔪᕈᑕᐅᒐᔭᖅᑐᑦ ᑮᓇᐅᔭᖅ ᓴᖅᑭᑎᒋᐊᒻᒪᕆᒡᓗᒍ, ᑕᒪᓐᓇᓗ ᐊᑭᑐᓗᐊᕐᓂᖓ ᓂᐅᕕᐊᒃᓴᐃᑦ GST ᐊᑐᖅᑕᐅᒍᓐᓃᖅᑎᒋᐊᕐᓗᒍ ᐅᑭᐅᖅᑕᖅᑐᒥ, ᑕᒪᒃᑯᐊ ᐊᒃᓱᕉᑎᒋᓂᐊᖅᑕᒃᑲ ᐊᒻᒪᓗ ᐃᓕᓐᓂᐊᖅᑐᐃᑦ, ᐃᓕᓐᓂᐊᕈᐃᖃᑦᑕᖅᑐᐃᑦ, ᓄᖅᑲᖃᑦᑕᖅᑐᐃᑦ ᐊᔾᔨᒋᙱᑕᖓᓂᒃ ᒪᓕᒐᕐᒥᒃ ᐋᖅᑭᒃᓯᒋᐊᕋᔭᖅᖢᖓ, ᐊᒻᒪᓗᑦᑕᐅᖅ ᑖᓐᓇ ᓄᓇᑦᓯᐊᖅ ᒪᓕᒐᖓ ᐋᖅᑭᒍᒪᓪᓗᒍ, ᑕᒪᒃᑯᐊ ᒪᒃᑯᒃᑐᕆᔭᕗᑦ ᑐᖁᖃᑦᑕᖅᑐᐃᑦ ᐃᖅᑲᖅᑐᖅᑕᐅᒋᐊᖃᕐᓂᕐᒧᑦ ᐱᔾᔪᑎᒋᓪᓗᒍ ᑕᒪᓐᓇ ᒪᓕᒐᖅ ᐊᓯᐊᙳᖅᑎᒻᒪᕆᒋᐊᕈᒪᓪᓗᒍ ᐊᒃᓱᕉᑎᒋᖃᑕᐅᓂᐊᖅᖢᒍ. ᑕᒪᒃᑯᐊᓗ ᐃᓄᑐᐃᓐᓇᐃᑦ ᐊᔪᓗᐊᖅᑐᑦ ᓂᐅᕕᐊᒃᓴᑦ ᐊᑭᑐᓗᐊᖅᑎᓪᓗᒋᑦ, ᖃᖓᑕᔾᔪᑎᓪᓗ ᐊᑭᑐᓗᐊᖅᑎᓪᓗᒋᑦ, ᑕᒪᑐᒥᖓ ᓴᖅᑭᑦᓯᒋᐊᕈᒪᓪᓚᕆᒋᐊᖅᖢᖓ ᑕᐃᑲᓂ ᒪᓕᒐᓕᐅᕐᕕᒃ ᐃᓗᐊᓂ ᑖᒃᑯᐊ ᐃᑲᔪᕆᐊᕐᓗᒋᑦ ᐃᓄᐃᑦ ᐃᓄᓕᒫᑦ ᓄᓇᑦᓯᐊᕐᒦᑦᑐᑦ. ᑕᒪᔾᔭ ᐊᒃᓱᕉᑎᒋᒻᒪᕆᖕᓂᐊᖅᑕᒃᑲ ᑕᒪᒃᑯᐊ. ᐊᒻᒪᓗ James ᐊᕐᕚᕐᓗᒃ ᓂᕈᐊᒐᒃᓴᐅᖃᑕᐅᒻᒥᔪᖅ ᐊᐃᕕᓕᖕᒧᑦ ᓴᓪᓕᕐᒥᐅᑕᖅ. ᑕᕝᕙᓂ ᓂᕈᐊᖅᑕᐅᓇᓱᒃᑐᓂ ᐃᓚᐅᒐᒪ ᐅᖃᐅᓯᖃᓪᓗᐊᑕᐅᒪᔪᖓ ᑖᒃᑯᓂᖓ ᐸᐃᕆᔨᖃᑦᑎᐊᕈᓐᓇᖃᑦᑕᙱᑦᑐᓂᒃ, ᐸᐃᕆᔨᖃᓪᓗᐊᖅᑐᒐᓗᐊᓂᒃ ᐱᓗᐊᖅᑐᒥᒃ, ᑖᒃᑯᐊ ᐊᕐᓇᐃᑦ ᓴᓇᔪᒪᔪᑦ ᐃᓕᓐᓂᐊᕈᒪᔪᓪᓗ ᐸᐃᕆᔨᖃᑦᑎᐊᓲᖑᙱᒻᒪᑕ. ᐊᒻᒪᓗᑦᑕᐅᖅ ᐃᓚᖏᑦ ᐸᐃᕆᔨᖃᓲᖑᓪᓗᑎᒃ ᕿᑐᕐᖓᒥᖕᓂᒃ ᐃᓕᓐᓂᐊᓪᓗᐊᖅᑐᒐᓗᐊᓂᒃ. ᑕᒫᓂ ᓄᓇᑦᑎᓐᓂ ᐸᐃᕆᕝᕕᒃᓴᖃᕋᔭᖅᐸᑦ ᐋᖅᑭᒃᑕᐅᓯᒪᔪᒥᒃ ᐃᖅᑲᓇᐃᔭᕈᓐᓇᖃᑦᑕᕋᔭᕐᒪᑕ ᐊᒻᒪᓗ ᕿᑐᕐᖓᒥᖕᓂᒃ ᐱᖏᒐᙱᑦᑎᐊᕐᓗᑎᒃ. ᑖᓐᓇᓗᑦᑕᐅᖅ ᐃᓗᓕᖃᕈᓐᓇᕋᔭᕐᒥᔪᖅ ᒥᖅᓱᕐᕕᖕᒥᒃ, ᐊᕐᓇᐃᑦᑕᐅᖅ ᓴᓇᔭᖏᑦ ᒥᖅᓱᒐᖏᓪᓗ ᐊᑭᖃᕈᓐᓇᕐᒪᑕ. ᐊᒻᒪᓗ ᐃᓗᐊᓂ ᓱᓕ ᐃᓐᓇᐃᑦ ᑕᒪᒃᑯᐊ ᐊᔪᓕᖅᑐᑦ ᐃᓂᖃᕈᓐᓇᕋᔭᕐᒪᑕ ᐅᕝᕙᓘᓐᓃᑦ ᐊᔪᙱᑦᑑᒐᓗᐊᑦ ᐅᓛᕐᕕᖃᕐᓗᑎᒃ, ᐅᒡᓛᕐᕕᖃᕐᓗᑎᒃ. ᐊᒻᒪ ᐅᖃᐅᓯᕆᔪᒪᒃᑲᓐᓂᖅᑕᕋ ᒪᒃᑯᒃᑐᑦ ᑖᒃᑯᐊ ᐃᓚᐅᙱᑦᑎᐊᒻᒪᕆᒃᑎᑕᐅᖃᑦᑕᕐᒪᑕ ᐱᕙᓪᓕᐊᓂᑦᑎᓐᓄᑦ ᓄᓇᑦᑎᓐᓂ. ᐃᓕᓐᓂᐊᕈᑎᖏᑦ ᓴᓇᓪᓗᑎᒃ ᐱᑕᖃᑦᑎᐊᖃᑦᑕᙱᒻᒪᑕ ᐊᒻᒪᓗ ᐃᓕᓴᕆᔭᐅᔾᔪᑎᖃᕈᓐᓇᖃᑦᑕᙱᓪᓗᑎᒃ ᐃᒃᓯᓐᓇᒃᑯᑎᑐᑦ ᐱᖕᒪᑕ, ᑖᒃᑯᐊ ᒪᒃᑯᒃᑐᑦ ᐱᓗᐊᖅᑐᒥᒃ 1935-ᒧᑦ ᐅᑭᐅᓖᑦ ᐊᑏ ᐃᓚᐅᑦᑎᐊᓚᐅᕐᓕ. ᐊᒻᒪᓗ ᐅᖃᐅᓯᕆᔪᒪᖕᒥᔭᕋ ᐱᕙᓪᓕᐊᔪᑦ ᑕᒪᒃᑯᓄᖓ ᓴᓇᔪᓄᑦ business-ᖃᖅᑐᓄᓪᓗ ᐃᑲᔪᖅᑕᐅᔭᕆᐊᖃᑦᑎᐊᕋᓗᐊᕐᒪᑕ. Economic development ᑖᒃᑯᐊ ᐃᓚᐅᓪᓚᑦᑖᓕᓚᐅᕐᓕ. ᐊᒻᒪᓗ ᐃᑲᔪᑦᑎᐊᕐᓂᖅᓴᐅᓕᕐᓗᑎᒃ. ᑕᒪᒃᑯᐊ ᑲᑕᒍᑎᒋᑐᐃᓐᓇᖃᑦᑕᓕᕐᒪᒋᑦ business-ᖃᕋᓱᒃᑑᒐᓗᐊᑦ ᑕᕝᕙᓂ ᓄᓇᓖᑦ ᐃᓗᐊᓂ. ᑖᒃᑯᐊ ᐊᒥᓲᒐᓗᐊᕐᒪᑕ ᐅᖃᐅᓯᒃᓴᒃᑲ, ᑖᒃᑯᓂᖓᓪᓗᐊᑕ ᐅᖃᐅᓯᒃᓴᖃᖅᐳᖓ ᒫᓐᓇ ᑎᓛᖅᓯᒪᔫᒐᓗᐊᑦ. ᐅᕙᖓ James ᐊᕐᕚᕐᓗᒃ ᓂᕈᐊᑦᑎᐊᓛᖅᐳᓯ October 15-ᒥ. ᐅᐱᙵᒃᓵᖑᑎᓪᓗᒍ ᒐᕙᒪᒃᑯᑦ ᐱᓕᕆᔪᕈᑎᖏᑦ ᐃᓕᑕᕆᔭᐅᓚᐅᕐᒪᑕ ᓯᓂᒃᑕᕐᕕᖕᒦᑎᓪᓗᒋᑦ ᑕᐅᑐᓚᐅᕐᒥᓚᕗᑦ. ᑕᐃᒪ ᑖᒃᑯᐊ ᐃᓕᑕᕆᔪᒪᑉᓗᒋᑦ ᑭᕙᓪᓕᕐᒥᑦ ᐃᖅᑲᓇᐃᔭᖅᑏᑦ ᐊᑯᓂᐅᓛᖑᔪᒥᑦ ᐃᖅᑲᓇᐃᔭᖅᓯᒪᓕᖅᑐᑦ ᐃᓕᑕᕆᔭᐅᓕᓚᐅᕆᕗᑦ ᑲᖏᖅᖠᓂᕐᒥᑦ ᓯᓂᒃᑕᕐᕕᖕᒥᑦ. ᐊᑯᓂ ᓴᓇᑉᓗᑎᒡᓗ ᒐᕙᒪᒃᑯᓐᓂ ᑕᒫᓂ ᐅᑭᐅᓗᒃᑖᕐᓗ ᓴᓇᐃᓐᓇᖃᑦᑕᖅᖢᑎᒃ ᐃᒃᑮᕐᓇᕋᓗᐊᖅᑎᓪᓗᒍ ᑕᒪᒃᑯᓂᖓ ᐃᒡᓗᖁᑕᐅᔪᓂᒃ ᐊᐅᓪᓛᖅᑎᑦᓰᓐᓇᕋᓱᒃᖢᑎᒃ ᓄᓇᓕᖕᓂ. ᑖᒃᑯᐊ ᐊᔪᙱᓐᓂᕆᖕᒪᒍ ᑖᒃᑯᐊ ᑕᒫᓂ ᐅᑭᐅᖅᑕᖅᑐᒥ ᓄᓇᖃᖅᑎᓪᓗᑕ. ᑕᐃᒪ, ᖁᕕᐊᓱᒃᑐᒍᒃ, Dorsey ᑖ ᓄᓕᐊᕋ ᑕᒃᐸᓂ ᓂᕆᑎᑕᐅᔪᓐᓇᓚᐅᕋᑉᑕ. ᐊᒻᒪ ᑖᒃᑯᐊ ᑲᖏᖅᖠᓂᕐᒧᑦ ᐅᒡᓚᖅᓯᒪᔪᑦ ᑐᙵᓱᖁᔭᒃᑲ. ᐊᒻᒪ ᑕᐃᒃᑯᐊ ᑲᖏᖅᖠᓂᕐᒥᐅᑕᑦ ᐃᓚᖏᑦ ᑐᓂᔭᐅᓂᐊᖅᑐᑦ, ᑕᒫᓃᙱᑦᑐᑦ ᐃᓚᖏᑦ, ᒪᒥᐊᓇᐅᒐᓗᐊᖅ, ᓴᕆᒪᒋᕙᒃᑲ. ᑲᒥᓱᓇᒋᔭᖓᑦ Dan Norris ᑎᑭᑦᑐᓐᓇᓚᐅᙱᒻᒪᑦ, ᑖᒻᓇᓕ ᑭᕙᓪᓕᕐᒥᑦ ᑭᒡᒐᖅᑐᖅᑎᐅᔪᖅ Peter ᐃᕐᓂᖅ ᐅᖃᓪᓚᒍᓐᓇᓕᓚᐅᕐᒪᑦ ᑐᙵᓱᒃᑎᑦᑎᑉᓗᓂ ᑖᑉᑯᓂᖓ ᐃᓕᑕᕆᔭᐅᔭᖅᑐᖅᓯᒪᔪᓂᒃ. ᐃᓂᔅᑐᒋᖃᑦᑕᖅᑕᖏᓐᓂᒃ ᓴᓇᓪᓗᐊᕐᓂᖅᓴᐅᒐᑉᓯ ᐅᖓᓯᖕᓂᖅᓴᒻᒪᕆᐊᓗᖕᒧᑦ ᑕᒡᕗᓇ ᑕᐅᑐᒃᖢᒍ ᐱᐅᓱᒋᔮᕐᓇᒻᒪᕆᒃᑐᖅ, ᓴᕆᒪᓇᒻᒪᕆᒃᑐᖅ. Prime Minister ᑕᑲᑐᒪ ᓴᓇᔨᖏᑦ ᒥᓂᔅᑐᖏᑦ ᐃᓛᓐᓂ ᐅᑭᐅᕐᒧᑦ ᐊᑕᐅᓯᕐᒧᑦ, ᐃᓛᓐᓂ ᐅᑭᐅᖕᓄᑦ ᒪᖃᐅᖕᓄᑦ ᒥᓂᔅᑕᐅᓚᐅᐱᓪᓚᒃᖢᑎᒃ ᐊᐅᓪᓚᖅᖢᑎᒡᓘᖃᑦᑕᕐᒪᑕ. ᑕᐅᑐᒃᖢᓯ ᐃᓕᑉᓯ ᓴᓇᔨᓯᒍ ᑕᒡᕙᓂ ᐅᑭᐅᓄᑦ ᐊᒥᓱᒻᒪᕆᐊᓗᖕᓂᒃ ᑕᐅᑐᒃᖢᓯ ᑕᐃᒪᓐᓇ ᐊᓕᐊᓇᐃᒻᒪᕆᒃᑐᖅ ᓯᕗᓂᒃᓴᖅ ᑕᐅᑐᒃᖢᒍ. ᐅᑭᐅᓂᒃ ᐊᕙᑎᓂᒃ ᐱᓕᕆᓯᒪᔪᓂᒃ ᐊᑯᓂᐅᓛᖑᔪᓂᒃ ᐃᓕᑕᕆᔭᐅᓕᓚᐅᕆᕗᑦ ᓯᕗᓪᓕᖅᐹᖑᓚᐅᖅᑐᖅ Peter ᐃᕐᓂᖅ DPW-ᒃᑯᓐᓂᑦ ᐊᕐᕕᐊᓂᑦ. ᐊᒻᒪᓗ ᐅᑭᐅᓂᑦ ᐊᕙᑎᓂᑦ ᐱᓕᕆᖃᑕᐅᓯᒪᓕᖅᑐᖅ Charlie ᑭᓇᔅᓗᒃ ᑭᕙᓪᓕᕐᒥᑦ ᐃᓕᓐᓂᐊᖅᑐᓕᕆᔨᒃᑯᓐᓂᑦ ᓇᐅᔮᓂᑦ. 15-ᓂᒃ ᐅᑭᐅᓂᒃ ᐱᓕᕆᓯᒪᓕᖅᑐᑦ ᐃᓕᑕᕆᔭᐅᓕᓚᐅᕐᒥᖕᒪᑕ Titus ᐊᓗᖅ ᑭᕙᓪᓕᕐᒥᑦ ᐃᓕᓐᓂᐊᖅᑐᓕᕆᔨᒃᑯᓐᓂᑦ ᖃᒪᓂᑦᑐᐊᕐᒥᑦ. Angeline ᓯᒥᒃ ᑭᕙᓪᓕᕐᒥᑦ ᐃᓕᓐᓂᐊᖅᑐᓕᕆᔨᒃᑯᓐᓂᑦ ᐃᒡᓗᓕᒑᕐᔪᖕᒥᑦ. Donald Pelfrey ᐃᖅᑲᓇᐃᔭᖅᑐᓕᕆᔨᒃᑯᓐᓂᑦ ᑲᖏᖅᖠᓂᕐᒥᑦ. Hey, look at this gal, double duty. ᐊᒻᒪᓗ ᐅᑭᐅᓂᑦ 10-ᓂᒃ ᓴᓇᓯᒪᓕᖅᑐᑦ ᐃᓕᑕᕆᔭᐅᓕᓚᐅᕐᒥᖕᒪᑕ Ann Campbell Shaver ᑭᕙᓪᓕᕐᒥᑦ ᐃᓕᓐᓂᐊᖅᑐᓕᕆᔨᒃᑯᓐᓂᙶᖅᑐᖅ ᑲᖏᖅᖠᓂᕐᒥᑦ. Alan Shaver ᑭᕙᓪᓕᕐᒥᑦ ᐃᓕᓐᓂᐊᖅᑐᓕᕆᔨᒃᑯᓐᓂᑦ ᑲᖏᖅᖠᓂᕐᒥᑦ. Luke ᑐᙳᐊᖅ DPW-ᒃᑯᓐᓂᑦ ᖃᒪᓂᑦᑐᐊᕐᒥᑦ. Tommy Gordon ᓱᓇᑯᑖᓕᕆᔨᒃᑯᑦ ᒐᕙᒪᒃᑯᓐᓂᑦ ᑲᖏᖅᖠᓂᕐᒥᑦ. Hilda Kemmers ᑭᕙᓪᓕᕐᒥᑦ ᐃᓕᓐᓂᐊᖅᑐᓕᕆᔨᒃᑯᓐᓂᑦ ᑲᖏᖅᖠᓂᕐᒥᑦ. Armin Puliik DPW-ᒃᑯᓐᓂᑦ ᓴᓪᓕᕐᒥᑦ. ᑕᓪᓕᒪᓂ ᐅᑭᐅᓂᑦ ᓴᓇᓯᒪᓕᖅᑐᑦ ᐃᓕᑕᕆᔭᐅᓚᐅᕐᒥᖕᒪᑕ. Mary Hicks ᑭᕙᓪᓕᕐᒥᑦ ᐋᓐᓂᐊᖅᑐᓕᕆᔨᒃᑯᓐᓂᑦ ᑰᒃᔪᐊᕐᒥᑦ. Dawson Millie ᓄᓇᓕᖕᓂᑦ ᒐᕙᒪᓕᕆᔨᒃᑯᓐᓂᑦ ᑲᖏᖅᖠᓂᕐᒥᑦ. Catherine ᐱᓚᑲᑉᓯᒃ ᑭᕙᓪᓕᕐᒥᑦ ᐃᓕᓐᓂᐊᖅᑐᓕᕆᔨᒃᑯᓐᓂᑦ ᑲᖏᖅᖠᓂᕐᒥᑦ. Leonie Kapik ᐱᕙᓪᓕᐊᔪᓕᕆᔨᒃᑯᓐᓂᑦ ᐳᓛᖅᑐᓕᕆᔨᒃᑯᓐᓂᑦ ᑲᖏᖅᖠᓂᕐᒥᑦ. ᑕᐃᑐᔅ ᐋᓗᒃ, ᓴᓇᑦᓯᐊᕋᕕᑦ ᖁᔭᓐᓇᒦᒃ, ᑕᕝᕗᖓ ᑎᑭᑦᑐᓐᓇᕋᕕᓪᓗ. ᐊᒻᒪᓗᑦᑕᐅᖅ ᑕᒪᒃᑯᐊ ᑕᕝᕙᓂ ᓂᕈᐊᖅᑕᐅᓯᒪᕝᕕᒋᔭᒃᑎᓐᓂᙶᖅᑐᑦ ᐊᐃᕕᓕᖕᒥ ᐅᑯᐊ ᓯᑕᒪᐅᔪᑦ ᓯᕗᓪᓕᖅᐹᑦ ᓯᑕᒪᓂᒃ, 15-ᓂᒃ ᐅᑭᐅᓂᒃ ᓴᓇᓕᖅᑐᕕᓃᑦ ᑕᒻᒪᒐᓴᒃᕼᐊᒪ Peter Kallak, Titus Aloq, Angeline Simik, Don Pelfrey, 15-ᓂᒃ ᑖᒃᑯᐊ ᐅᑭᐅᓂᒃ ᓴᓇᓕᖅᑐᕕᓃᑦ ᑕᒫᓂ ᓄᓇᑉᑎᓐᓂ ᖁᕕᐊᓱᖁᕙᒃᑲ ᐊᒃᓱᒻᒪᕆᒃ ᐊᒻᒪᓗ ᓯᕗᓂᒃᓴᑉᑎᓐᓄᑦ ᑕᐃᑲᙳᑦ ᓴᓇᑦᓯᐊᖁᑉᓗᒋᑦ. ᐊᒻᒪ ᐅᑯᐊ ᒪᕐᕉᒃ ᐃᓕᑕᕆᓗᐊᒻᒪᕆᖅᑲᐅᔮᒃᑲ ᐃᒪᓐᓇᒻᒪᕆᒃ, Peter ᐃᕐᓂᕐᓗ ᐅᑭᐅᓂᒃ ᐊᕙᑎᓂᒃ ᓴᓇᓕᕐᓂᕐᒪᑦ ᑕᒫᓂ ᓄᓇᑉᑎᓐᓂ. ᐊᒻᒪᓗ Charlie ᑎᓇᓪᓗᒃ, ᓇᐅᔮᕐᒥᐅᑕᖅ ᐊᕙᑎᓂᒃ ᓴᓇᓕᕋᑉᓯ ᐊᒃᓱᒻᒪᕆᐊᓗᒃ ᐃᒃᐱᖕᓇᒻᒪᕆᒃᑐᖅ, ᓴᕆᒪᓇᖅᑐᖅ, ᐱᐅᓱᒋᔮᕐᓇᒻᒪᕆᒃᑐᖅ, ᐃᑲᔪᑦᓯᐊᖅᐳᓯ ᐃᓅᖃᑎᑉᓯᓐᓂᒃ ᒐᕙᒪᓂᑐᐃᓐᓇᐅᙱᑦᑐᖅ, ᐃᑲᔪᑦᓯᐊᒻᒪᕆᒃᐳᓯ, ᖃᐅᔨᒪᓂᐊᖅᐳᓯ. August-ᖑᑎᓪᓗᒍᓕ ᐃᒃᓯᕋᕐᔪᐊᕐᒥᐅᑦ ᐊᒻᒪᓗ ᐃᒃᓯᕋᕐᔪᐃᑦ ᓄᓇᓕᖕᓂᙶᖅᑐᑦ ᖃᑉᓗᓈᑦ ᓄᓇᖓᓐᓂᙶᖅᑐᓪᓗ ᑎᑭᓚᐅᕐᒪᑕ. ᑕᒫᓃᑎᓪᓗᒋᓪᓕ ᐊᔾᔨᓕᐅᕈᓐᓇᓚᐅᕐᒥᒐᑉᑎᒍ ᓱᓚᐅᒻᒪᖔᑕᓕ ᑕᐅᑐᓚᐅᕐᒥᓚᕗᑦ. August 5-ᖑᑎᓪᓗᒍ ᑐᒃᓯᐊᖅᑏᑦ ᑎᑭᓚᐅᕐᒪᑕ ᑭᕙᓪᓕᕐᒦᙶᖅᑐᑦ, ᕿᑭᖅᑖᓗᖕᒦᙶᖅᑐᑦ, ᐊᒻᒪᓗ ᑭᑎᕐᒥᐅᓂᒡᓗ. ᐊᒻᒪᓗ ᑕᐅᓇᙵᑦ ᖃᑉᓗᓈᑦ ᓄᓇᖓᓐᓂᙶᖅᑐᑦ ᐃᒃᓯᕋᕐᔪᐃᑦ ᓄᑖᒥᑦ ᑐᒃᓯᐊᕐᕕᒃᑖᓵᒥᑦ ᐅᒃᑯᐃᖅᓯᔭᖅᑐᖅᖢᑎᒃ ᐊᒻᒪᓗ ᑲᑎᒪᔭᖅᑐᖅᖢᑎᒃ. ᓯᕗᓪᓕᕐᒥᑦ ᑎᑭᓵᒻᒪᑕ ᑐᙵᓱᒃᑎᑕᐅᓕᓚᐅᕐᒪᑕ ᑲᖏᖅᖠᓂᕐᒥᐅᑦ ᒥᐊᔪᒋᔭᖏᓐᓂᒃ Paul ᖃᓗᔾᔭᕐᒥᑦ. ᖃᐅᒻᒪᑦ ᐅᓐᓄᒃᓴᒃᑯᑦ ᓂᕆᔾᔪᑕᐅᓕᓚᐅᕆᕗᑦ ᑖᒃᑯᐊ ᑐᔪᕐᒥᐊᖑᓚᐅᖅᑐᑦ ᐊᒻᒪᓗ ᐊᑖᑕᑦᓯᐊᕌᓗᑦ. ᐊᒻᒪᓗ ᐃᓄᐃᑦ ᑐᒃᓯᐊᕐᕕᑐᖃᕐᒥᑦ ᐱᓱᒋᐊᖅᖢᑎᒃ ᑕᒃᐸᐅᖓ ᓄᑖᒧᑦ ᑐᒃᓯᐊᕐᕕᒃᑖᓵᕐᒥᑦ ᐅᒃᑯᐃᖅᓯᔭᖅᑐᓕᓚᐅᕆᕗᑦ. ᑐᒃᓯᐊᕐᕕᒃᑖᓵᑉ ᐃᓗᐊᓂ ᓴᐃᒻᒪᖅᑎᑦᑎᓕᓚᐅᕐᒥᖕᒪᑕ ᑖᒃᑯᓂᖓ ᑐᒃᓯᐊᖅᑎᓂᒃ Jacinta ᐊᒻᒪᓗ Thomas. ᑐᙵᕕᒃᑯᑦ ᑲᖏᖅᖠᓂᕐᒥᑦ ᑲᑎᒪᓚᐅᕐᒥᖕᒪᑕ ᐊᐅᔭᐅᑎᓪᓗᒍ, ᐃᒧᓕᖃᕆᑕᖅ ᑕᙳᓛᖅ Sandy-ᒥᑦ ᐊᐱᖅᓱᖅᑎᓪᓗᒍ ᑕᐅᑐᓚᐅᕐᒥᓚᕗᑦ. ᑕᕝᕙᓂ ᑐᒡᓕᕆᔭᐅᑉᓗᑎᒃ ᐃᒃᓯᕙᐅᑕᖓᓄᑦ ᓄᓇᕗᒻᒥ ᐸᕐᓇᐃᒋᓂ. ᒫᓐᓇᓕᑭᐊᖅ ᑖᓐᓇ workshop-ᒋᔭᓯ ᖃᓄᐃᓕᐅᖅᐱᓯᑭᐊᖅ? ᑖᒃᑯᐊ ᑎᑎᕋᖅᐸᓪᓕᐊᔭᖅᐳᑦ ᖃᓄᖅ ᒪᓕᒐᒃᓴᐅᒐᔭᖅᑐᑦ, ᐊᖏᕈᑕᐅᒋᐊᖃᕋᔭᖅᑐᑦ minister-ᒧᑦ ᑎᑎᕋᓂᕐᓂᕈᑉᑎᒍ, ᐱᐊᓂᒃᐸᓪᓕᐊᓕᕐᒪᑕ ᐊᕐᕌᒍᓂᒃ ᐱᖓᓱᓂᒃ ᐅᖃᐅᓯᖃᓚᐅᖅᓯᒪᒐᑉᑕ ᐊᒻᒪᓗ ᐊᕐᕌᒍᑦ ᐱᖓᓱᑦ ᐱᐊᓂᒻᒪᕆᙱᒃᑲᓗᐊᖅᑎᓪᓗᒋᑦ, ᑮᓇᐅᔭᖓ ᓇᑲᑕᐅᒻᒪᑦ government-ᖃᒃᑯᓐᓂᒃ. ᑕᐃᒪ ᑖᓐᓇ September ᓄᖑᑉᐸᑦ ᑖᒃᑯᐊ ᐱᐊᓂᖕᒥᐅᔭᓕᕐᒪᑕ ᖃᖓ ᐱᒋᐊᒃᑲᓐᓂᓛᕐᒪᖔᑕ ᒫᓐᓇ ᖃᐅᔨᒪᙱᑦᑎᐊᖅᖢᒋᑦ ᑭᓯᐊᓂ ᐊᖃᒍᓘᓐᓃᑦ commission-ᑎᒍᑦ ᑲᑎᒻᒪᒍᑉᑕ ᖃᐅᔨᐅᓂᖅᓯᓂᐊᕋᓗᐊᖅᑐᒍᑦ ᖃᖓ ᖃᓄᖅ ᐱᓂᐊᕐᒪᖔᑕ. ᐱᖓᓱᓂᒃ ᑐᓂᔭᐅᓚᐅᕋᑉᓯ ᐅᑭᐅᓂᒃ, ᑖᒃᑯᐊ ᐱᖓᓱᑦ ᐅᑭᐅᑉ ᐃᓗᐊᓂ, ᑖᒃᑯᐊ ᐅᑭᐅᑦ ᓈᒻᒪᒃᐸᑦ ᓈᒻᒪᙱᑉᐸᓪᓘᕝᕙ? ᑕᕝᕗᖓᓕ ᑭᕙᓪᓕᓐᓂᕐᒧᑦ ᑐᕌᖓᑉᓗᒍ ᐅᖃᐅᓯᕆᓚᐅᖅᓯᒪᒐᑉᑎᒍ, ᑖᒃᑯᐊ ᐊᕐᕌᒍᑦ ᐱᖓᓱᑦ ᓈᒻᒪᒋᔭᕐᒪᖔᑕ ᐃᓱᒪᒋᓪᓗᑎᒍ. ᑭᓯᐊᓂ ᑕᕝᕗᖓᓂ ᑭᕙᓪᓕᓐᓂᕐᒧᑦ ᓈᒻᒪᐸᓗᒃᑐᑦ ᑭᓯᐊᓂ ᑕᐃᒃᑯᐊ ᑲᑎᒻᒥᔫᒐᑉᑕ ᓄᓇᕗᒻᒧᑦ ᑐᕌᖓᓪᓗᑕ, ᕿᑭᖅᑖᕈᒻᒧᓪᓗ ᕿᑎᕐᒥᐅᓄᓪᓗ ᑕᐃᒃᑯᐊ ᓱᓕ ᐱᒋᐊᕐᓂᐊᓵᕋᓗᐊᕋᑉᑎᒍ ᑲᔪᓰᓐᓇᕐᓂᕈᑉᑕ. ᑕᕝᕙᓕ ᑭᕙᓪᓕᖅ ᑖᓐᓇ ᐊᕐᕌᒍᓂᒃ ᐱᖓᓱᓂᒃ ᐋᖅᑭᒃᓯᒪᓗᐊᖅᑕᕗᑦ ᓈᒻᒪᓈᐸᓗᑐᐃᓐᓇᖅᑑᒐᓗᐊᖅ ᑭᓯᐊᓂ ᐱᐊᓂᙱᓗᐊᕌᕐᔪᒃᑑᔮᖅᖢᑕ. ᓱᓇᓕᑭᐊᖅ ᐊᓪᓚᙳᖅᓯᒪᓕᖅᐸᑦ ᑖᒃᑯᐊ ᐱᖓᓱᐃᑦ ᐅᑭᐅᑉ ᐃᓗᐊᓂ? ᑖᓐᓇ ᑭᕙᓪᓕᖅ ᓯᕗᓪᓕᐅᑎᓚᐅᖅᑕᕗᑦ ᐱᔾᔪᑎᒋᓪᓗᒍ ᑕᒪᒃᑯᐊ ᐅᔭᕋᒃᑕᕆᐊᑦ ᐱᓗᐊᖅᑐᒥᒃ, ᑕᒫᓂ ᑭᕙᓪᓕᕐᒥ ᐱᓕᕆᔪᒻᒪᕋᐅᖕᒪᑕ, ᐱᓕᕆᐊᖑᓪᓗᐊᓛᖑᓯᒪᖕᒪᑦ ᑖᓐᓇ ᑭᕙᓪᓕᖅ ᓯᕗᓪᓕᐅᑎᓚᐅᖅᑕᕗᑦ ᖃᓄᖅ ᐃᓕᖅᑯᓯᖃᕐᓂᐊᖅᐸ ᓯᕗᓂᑉᑎᓐᓂ, ᐃᓛ ᓴᐳᑎᔭᐅᓯᒪᔪᓐᓇᕋᔭᖅᐸ ᐅᕝᕙᓘᓐᓃᑦ ᒥᐊᓂᕆᔭᐅᑦᑎᐊᕐᓗᓂ ᑕᒪᒃᑯᐊ ᑕᑯᒃᓴᐅᔪᑦ, ᓄᓇᓪᓘᓐᓃᑦ ᐅᕝᕙᓘᓐᓃᑦ ᐆᒪᔪᑦ ᓱᓇᑐᐃᓐᓇᐃᑦ ᓯᕗᓂᑦᑎᓐᓂ ᓱᓕ ᐊᑐᖅᑕᐅᓂᐊᖅᑐᑦ ᓄᑕᕋᕆᔭᑉᑎᓄᓪᓗ, ᑕᒫᓂᕐᒥᓚᑐᖃᐅᓂᐊᕐᒪᑕ ᐃᓄᐃᑦ ᓇᓗᓇᙱᒻᒪᑦ, ᓯᕗᓂᒃᓴᑉᑎᓐᓄᑦ ᐋᖅᑭᒃᓯᒪᑦᑎᐊᕆᐊᖃᕐᒪᑦ, ᐊᒻᒪᓗ ᑖᒃᑯᐊ ᐊᔾᔨᒌᙱᑦᑐᑦ department ᐊᒻᒪ organization ᐃᓛ government-ᑯᓐᓂᙶᖅᑐᓪᓗ ᑕᒪᒃᑯᐊᓗ ᐃᓄᖕᓄᑦ ᑎᒥᒋᔭᐅᔪᑦ ᐊᔾᔨᒌᙱᑦᑐᑦ ᑲᑎᑎᖃᑦᑕᕋᑉᑎᒍ, ᖃᓄᕐᓕ ᐃᓱᒪᖕᒪᖔᑕ ᐅᓇ ᐃᒪᓐᓇᐃᑦᑐᙳᖅᐸᑦ ᐱᖁᔭᙳᕋᔭᕐᓂᖅᐸᑦ ᓱᓇᓂᒃ ᐃᓕᓗᑕᖃᕐᒪᖔᑕ, ᓈᒻᒪᒋᔭᖃᙱᒻᒪᖔᑕ, ᖃᐅᔨᓇᓱᖃᑦᑕᕋᑉᑎᒍ, ᑕᒪᓐᓇ ᐱᕙᓪᓕᐊᔪᒻᒪᕆᐅᖃᑦᑕᖅᑐᒍᓗ ᑭᓯᐊᓂ ᑖᒃᑯᐊ ᑎᑎᕋᖅᐸᓪᓕᐊᔭᖅᐳᑦ ᐃᓛᓐᓂ ᑕᑯᒋᐊᒃᑲᓐᓂᖃᑦᑕᕋᑉᑎᒍ ᑲᑎᖕᒪᓪᓗᑕ ᒪᕐᕈᐃᖅᑕᖅᖢᒍᓘᓐᓃᑦ ᐅᖃᓕᒫᒃᑲᓐᓂᕐᓗᒍ ᐅᕝᕙᓘᓐᓃᑦ ᐱᖓᓱᐃᖅᑕᖅᖢᒍ, ᐋᖅᑭᒃᐸᓪᓕᐊᖏᓐᓈᕐᔪᖃᑦᑕᕐᒪᑦ ᑕᐅᕗᖓ. ᑭᓯᐊᓂ ᑕᒪᒃᑯᐊ ᐊᒃᑐᖅᑕᐅᓗᐊᖃᑦᑕᖅᑐᑦ ᓲᕐᓗ ᐃᒻᒪᖄ ᐅᔭᕋᖕᓂᐊᖅᑏᑦ ᑕᒪᒃᑯᐊᓗ ᐊᓯᖏᑦ ᒐᕙᒪᒃᑯᓐᓂᙶᖅᑐᑦ ᓲᕐᓗ ᑮᓇᐅᔭᕐᒧᑦ ᑕᐅᑐᖕᒪᑕ. ᓲᕐᓗ ᐃᒪᓐᓇ ᐅᖃᖅᓯᒪᒃᐸᑦ ᑮᓇᐅᔭᕐᓗᐊᖃᑦᑕᕐᓂᖅᓴᐅᓂᐊᓕᖅᐳᒍᑦ. ᐃᒪᓐᓇ ᐊᒃᑐᖅᑕᐅᓂᖅᓴᐅᖃᑦᑕᕐᓂᖏᑦ ᐱᔾᔪᑎᒋᓪᓗᒋᑦ ᐅᖃᐅᓯᒃᓴᖃᓗᐊᕐᓂᖅᓴᐅᖃᑦᑕᖅᑐᑦ ᑕᒪᒃᑯᐊ. ᓄᖅᑲᕐᕕᒃᓴᑉᑎᓐᓄᑦ ᑎᑭᐅᔾᔭᐅᕌᓂᖕᒥᒐᑉᑕ ᑕᑯᔪᒥᓂᐊᖅᑐᑦ ᐅᑎᕈᓐᓇᖅᓯᒻᒥᒃᐸᑦ ᑕᑯᔪᒫᕆᕗᒍᑦ. ᐅᕙᖓ ᓕᐅ ᓴᑉᑯᑦ ᑲᖏᖅᖠᓂᕐᒥᑦ. ᑕᕝᕙᐅᕗᓯ.